ꓦꓯ ꓡꓳ꓾ ꓠꓲꓹ ꓠꓴ ꓟꓲ ꓜꓲ ꓠꓴ ꓐꓴ ꓙꓲ ꓢꓯꓼ ꓕꓲ ꓕꓲ ꓧꓪ ꓣꓳ ꓡꓲ ꓢꓴ ꓓꓴ ꓫꓵ ꓐꓯ ꓒꓬꓱ ꓔꓶ ꓓꓽ ꓡꓲ ꓢꓴ ꓕꓯ ꓟ ꓢꓲ ꓗꓪ ꓐꓰ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓥ ꓟꓲ ꓒꓬꓱ ꓔꓬ ꓟ ꓓꓴ ꓫꓵ ꓔꓯ ꓡꓯꓼ ꓫꓵ ꓚ ꓟ ꓖꓶ ꓩꓴ ꓡ ꓥꓳ꓿ ꓖꓳ ꓡꓱ ꓠꓬꓲ ꓪꓴꓸ ꓔꓴ ꓗꓪ ꓐꓰ ꓟꓴ ꓗꓪ ꓛꓲ ꓓꓴ ꓫꓵ ꓔꓯ ꓠ ꓡꓳꓸ ꓠꓴ ꓓꓴ ꓬꓲ ꓡꓯ꓿ ꓠꓬꓲꓸ ꓠꓬꓲ ꓓꓳ ꓫꓵ ꓠꓽ ꓠꓲ KNDO ꓔꓯ ꓔ ꓡ ꓢꓴ DKBA ꓟꓯꓼ ꓜꓽ ꓢ ꓡꓳ ꓐꓰ ꓬꓲ ꓟꓯꓼ ꓠꓬꓲ ꓦ ꓣꓳ ꓟꓽ ꓞꓲ ꓔꓯ ꓘꓴꓻ ꓣꓴˍ ꓟ ꓟꓬꓱ ꓓꓳꓽ ꓑꓯꓼ ꓬꓰˍ ꓟ ꓓꓳꓽ ꓚ ꓟꓸ ꓖꓶ ꓩꓴ ꓡ ꓥꓳ꓿ 4 ꓦ ꓟ 26 ꓠꓬꓲ ꓕꓽ KNDO ꓔꓯ ꓔ ꓡ ꓢꓴ DKBA ꓟꓯꓼ ꓜꓽ ꓢ ꓡꓳ ꓐꓰ ꓬꓲ ꓟꓯꓼ ꓠꓬꓲ ꓦ ꓣꓳ ꓟꓽ ꓞꓲ ꓔꓯ ꓠꓽ ꓠꓲ ꓠꓬꓲꓸ ꓠꓬꓲ 5 ꓦ ꓟ 5 ꓠꓬꓲ ꓕꓽ KNDO ꓟꓯꓼ ꓗꓽ ꓔꓶꓸ ꓗꓪ ꓘꓴꓻ ꓣꓴˍ ꓟ ꓟꓬꓱ ꓓꓳꓽ ꓑꓯꓼ ꓕꓲ ꓟ ꓬꓰ ꓗꓷ ꓪ꓿ ꓖꓳ ꓡꓱ ꓠꓬꓲ ꓖꓳ ꓗꓪ KNDO ꓟꓯꓼ ꓔꓯ ꓧꓳꓽ ꓢꓴ ꓟꓯꓼ ꓜꓲꓽ ꓡꓰ ꓬꓲ ꓪꓽ ꓔꓯ ꓘꓴꓻ ꓣꓴ ꓢꓲ ꓠꓬꓲ ꓟꓯꓼ ꓔꓳꓹ ꓠꓷꓼ ꓓꓴ ꓥ ꓟꓲ ꓬꓲ ꓫꓵꓼ ꓖꓶ ꓢꓲ ꓠꓬꓲ ꓙꓵꓽ ꓪ ꓥ ꓟꓲ ꓖꓶ ꓗꓷꓳ꓿ ꓖꓳ ꓡꓱ ꓠꓬꓲ ꓖꓳ ꓗꓪ ꓬꓲ ꓪꓽ ꓙꓵꓽ ꓪ ꓬꓲ ꓫꓵꓼ ꓔꓳꓹ ꓠꓷꓼ ꓓꓴ ꓟꓶˍ ꓟ ꓡꓰ ꓟꓽ ꓞꓲ ꓬꓲ ꓪꓽ ꓠꓽ ꓠꓲ ꓟꓯꓼ ꓢꓰꓼ ꓕꓴ ꓠꓹ ꓟ ꓟꓯꓼ ꓢꓰꓼ ꓕꓴ ꓢꓴ ꓬꓰ ꓠꓹ ꓟ ꓪꓽ ꓗꓷ ꓢꓲ ꓠꓬꓲ ꓪꓵꓼ ꓘꓶꓽ ꓬꓲꓻ ꓙꓰ ꓥ ꓟꓲ ꓓꓳ ꓗꓷꓳ꓿ ꓖꓳ ꓡꓱ ꓠꓬꓲ DKBA ꓐꓯ ꓓꓴ ꓕꓲ ꓕꓲ ꓟ ꓟ ꓠꓽ ꓠꓲ Develop Kayin Buddhist Army ꓥ ꓢꓲ ꓠꓬꓲ ꓬꓲ ꓪꓽ ꓠꓽ ꓠꓲ ꓟꓬ-ꓟ ꓟꓯꓼ ꓐꓴ ꓔꓯ ꓔ ꓔꓬ ꓟ ꓗꓷ ꓬꓲ ꓞꓳ ꓫꓵꓽ ꓪꓴꓽ ꓟꓴ ꓡ ꓜꓴ ꓥ ꓢꓲ ꓠꓬꓲ ꓮ ꓟꓶ ꓠꓽ ꓠꓲ ꓕꓱ ꓡꓱ ꓒꓳꓹ ꓬꓲꓼ ꓡ ꓟ ꓥ ꓡꓳ꓿ ꓝꓮꓲ ꓕꓲ ꓟꓬꓱꓽ ꓟꓽ ꓞꓲ ꓓꓳ ꓫꓵ ꓠꓽ ꓠꓲ ꓟꓯꓼ ꓜꓲꓼ ꓟꓬꓱꓺ ꓡ ꓦꓲ ꓠ ꓐ 14 ꓔꓯ ꓧꓪꓽ ꓒꓴ ꓓꓳ ꓡ ꓕꓲ ꓦ ꓢꓯꓹ ꓠꓲ ꓪꓴꓽ ꓓꓴ ꓥꓳ ꓐꓰ ꓐꓯˍ ꓟ ꓓꓳꓽ ꓚ ꓟꓸ ꓖꓶ ꓩꓴ ꓡ ꓥꓳ꓿ ꓬꓰ ꓖꓴ ꓗꓪ ꓙꓳˍ ꓟ ꓟꓬ-ꓟ ꓗꓴꓷꓼ ꓙꓵꓽ ꓪ ꓣꓴ ꓔ ꓢꓴ ꓟꓯꓼ ꓜꓲꓼ ꓟꓬꓱꓺ ꓡ ꓦꓲ ꓠ ꓐ 104 ꓔꓯ USA ꓓꓳ-ꓡ 100 ꓢꓯꓹ ꓠꓲ ꓪꓴꓽ ꓓꓴ ꓥꓳ ꓐꓰ ꓠꓬꓲꓸ ꓠꓬꓲ 2022 ꓘꓳꓼ 5 ꓦ ꓟ 5 ꓠꓬꓲ ꓕꓽ UNG ꓡꓰ ꓢꓲ ꓙ ꓟꓳ ꓙ ꓩꓴ ꓡ ꓡꓳ꓿ ꓦꓲ ꓖꓳ ꓟ ꓠꓽ ꓠꓲ 1.68 acres ꓥꓳ ꓠꓯ ꓥ ꓠꓬꓲ 1.68 ꓗ ꓙꓳ ꓢꓲ ꓠꓬꓲ ꓓꓳ-ꓡ ꓠꓽ ꓠꓲ 300 ꓢꓯꓹ ꓒꓵꓽˍ ꓟ ꓥ ꓪ꓿ ꓬꓲ ꓒꓵꓽ ꓙꓰ ꓮꓽ ꓙꓵ ꓔꓯ ꓐꓯ ꓔ ꓠꓲ ꓓꓳ-ꓡ 300 ꓢꓯꓹ ꓥ ꓪ꓿ ꓖꓳ ꓡꓱ ꓟꓲ 300 ꓢꓯꓹ ꓟꓽ ꓐꓯ ꓐꓯ ꓳ ꓙꓲ ꓟ ꓔꓯ ꓟꓽ ꓢꓪꓽ ꓢꓪꓽ 100 ꓢꓯꓹ ꓔꓯ ꓪꓴꓸ ꓡꓰ ꓢꓪꓽ ꓖꓶ ꓢꓲ ꓠꓲ ꓪꓴꓽ ꓖꓶ ꓓꓴ ꓥꓳ ꓐꓰ ꓐꓯ꓿ ꓪꓴꓸ ꓢꓲ ꓠꓲ ꓮ ꓡꓲ ꓢꓲ ꓠꓲ ꓪꓴꓽ ꓖꓶ ꓓꓴ ꓥ ꓐꓰ ꓐꓯ ꓔ ꓠꓽ ꓠꓲ 100 ꓢꓯꓹ ꓕꓱ ꓕꓲ ꓟ ꓟ ꓠꓽ ꓠꓲ ꓮꓽ ꓙꓵ ꓢꓴ ꓪꓽ ꓪ ꓠꓹ ꓟ ꓐꓱ ꓫꓬꓹ ꓕꓲ ꓟꓹ ꓟ ꓔꓯ 100 USA ꓓꓳ-ꓡ 100 ꓐꓯ ꓢꓲ ꓠꓬꓲ 100 ꓢꓯꓹ ꓗꓪ ꓐ ꓓꓶꓽ ꓡꓰ ꓪꓴꓽ ꓖꓶ ꓓꓴ ꓥꓳ ꓡꓰ ꓐꓯˍ ꓡꓳ꓿ ꓖꓳ ꓡꓱ ꓠꓬꓲ ꓕꓱ ꓟ ꓔꓯ ꓪꓴꓻ ꓠꓹ ꓟ ꓟꓴꓽ ꓗꓴꓸ ꓓꓵ ꓓꓵ ꓮ ꓗꓪ ꓔꓬ ꓢꓴˍ ꓟꓲ ꓪꓴꓻ ꓓ ꓠꓹ ꓟ ꓙꓽ ꓖꓶ ꓔ ꓥ꓿ ꓕꓱ ꓟ ꓔꓯ ꓪꓴꓻ ꓠꓹ ꓟ ꓬꓲ ꓫꓴꓽ ꓪꓴꓸ ꓡꓰ ꓢꓷꓸ ꓡ ꓝꓲ ꓓꓴ ꓥꓳ ꓐꓰ ꓐꓯ ꓔ ꓡꓳ꓿ ꓑ ꓫꓬꓼ ꓐꓴ ꓒꓳꓹ ꓔꓳꓹˍ ꓟ ꓠꓽ ꓠꓲꓹ ꓡꓲˍ ꓟꓲ ꓧꓪꓸ ꓡꓰ ꓓꓴ ꓥ ꓠꓬꓲ ꓙꓵꓽ ꓪ ꓦꓴ ꓢꓴ ꓐꓴ ꓙꓳˍ ꓟ ꓡꓰ ꓟꓶꓽ ꓬꓰ ꓡ ꓥ ꓐꓰ ꓢꓷꓸ ꓡꓰ ꓝꓲˍ ꓟ ꓥ ꓡꓳ꓿ ꓧꓶꓸ ꓕꓯ ꓥ ꓟꓲ ꓢꓲ ꓙ ꓟꓳ ꓙ ꓔ ꓟ ꓙꓳˍ ꓡꓳ꓿ ꓥ ꓪ ꓠꓬꓲꓸ ꓠꓬꓲ ꓓꓳ ꓫꓵ ꓠꓽ ꓠꓲ ꓕꓲ ꓟ ꓗꓪ ꓛꓲ ꓓꓰꓽ ꓐꓯ ꓢꓲ ꓠꓲ ꓠꓽ ꓢꓲ ꓓꓴ ꓥ ꓪ ꓡ ꓠꓹ ꓟ ꓗꓪ ꓥ ꓟꓲ ꓡꓯꓼ ꓫꓵ ꓚ ꓟꓸ ꓖꓶ ꓩꓴ ꓡ ꓥꓳ꓿ ꓖꓳ ꓡꓱ ꓠꓬꓲ ꓣꓳ ꓡꓯꓼ ꓫꓵ ꓓꓳ ꓫꓵ ꓔꓯ ꓠ ꓠꓹ ꓠꓹ ꓟ ꓐꓱ ꓢꓲ-ꓐꓲ-ꓢ-ꓗꓷ-ꓐꓲ ꓬꓰ ꓢꓲ ꓠꓬꓲ ꓛꓳꓽ ꓒꓯꓹ ꓔꓯ ꓥ ꓟꓲ ꓐꓱ ꓖꓶˍ ꓟ ꓙꓳ ꓝꓲ ꓡꓯ꓿ ꓮꓽ ꓙꓵ ꓢꓲ ꓔꓯ ꓧꓪ ꓧꓪ꓿